ꓠꓻ ꓐꓽ ꓠꓬꓲꓽ ꓗꓪ ꓐꓰ ꓪꓴ-ꓢ ꓡꓰ ꓚꓲ ꓛꓬ ꓔꓯ ꓟꓲꓽ ꓐꓬꓱꓼ ꓘꓶꓽ ꓗꓪ ꓣꓱꓽ ꓡ ꓠꓹ ꓟ ꓐꓱ ꓶ ꓙꓽ ꓜꓲꓼ ꓠꓹ ꓟ ꓐꓱ ꓶ ꓝꓮꓲ ꓕꓲ ꓗꓪ ꓬꓲꓼ ꓠꓬꓲꓸ ꓢꓯꓼ ꓖꓶ ꓩꓴ ꓡ ꓡꓳ꓿ ꓬꓰ-ꓢꓴ ꓢꓲ ꓒꓽ ꓟꓲ ꓠꓯ ꓕꓳ ꓟ ꓗꓪ ꓬꓯꓼ ꓡ ꓕꓯ ꓝꓲ ꓓꓴ 12 ꓣꓳ ꓔꓯ ꓢꓲꓽ ꓣꓳˍ ꓡꓳ꓿ ꓕꓱ ꓡꓱ ꓢꓲꓽ ꓣꓳˍ ꓕꓯ ꓒꓲ-ꓕꓱ ꓠꓬ ꓥꓪꓸ ꓑꓳꓸ ꓔꓬ ꓡꓳ꓿ ꓬꓰ-ꓢꓴ ꓡꓰ ꓥꓪ ꓗꓸ ꓠꓯꓸ ꓢꓳ ꓛꓳ ꓡꓰ ꓐꓰ ꓐꓯ ꓕꓯ ꓥꓪ ꓠꓬ ꓥꓪꓸ ꓑꓳꓸ ꓢꓲ ꓠꓲ ꓦꓲ ꓢꓲ ꓟ ꓠꓲ ꓤ ꓠꓱ ꓐꓴ ꓔꓯ ꓥꓪꓸ ꓧꓪ ꓢꓲ ꓠꓲ ꓧꓪꓸ ꓖꓶ ꓜꓽ ꓔꓬ ꓟ ꓠꓬ ꓟꓲꓽ ꓐꓬꓱꓼ ꓘꓶꓽ ꓕꓯ ꓟ ꓡꓳ ꓢꓲ ꓥꓪ ꓮ ꓡꓲ ꓛꓳ ꓢꓲ ꓥꓪ ꓠꓬ ꓥꓪꓸ ꓑꓳꓸ ꓢꓴ ꓢꓷꓸ ꓠꓲꓸ ꓟꓽ ꓢꓷꓸ ꓮ ꓡꓲ ꓢꓲ ꓪꓴ-ꓢ ꓟꓲꓽ ꓬꓰ ꓢꓲ ꓐꓯˍ ꓟ ꓬꓲ ꓡꓲꓽ ꓢꓲ ꓟꓽ ꓙꓳ ꓐꓰ ꓐꓯˍ ꓟ ꓟꓽ ꓓꓵꓽ ꓙꓽ ꓕꓲ ꓧꓪꓹ ꓠꓲ ꓓꓵꓽ ꓙꓽ ꓞꓲꓹ ꓢꓲ ꓠꓲ ꓬꓰ-ꓢꓴ ꓗꓸ ꓠꓯꓸ ꓢꓳ ꓛꓳˍ ꓟ ꓗꓪ ꓐꓰ ꓬꓲ ꓔꓯ ꓬꓰ-ꓢꓴ ꓢꓲ ꓐꓽ ꓡꓰ ꓝꓲ ꓓꓴ ꓓꓽ ꓟ ꓒꓲꓼ ꓡ ꓠꓹ ꓟ ꓐꓱ ꓶ ꓥꓳ ꓙꓱꓽ ꓗꓷˍ ꓡꓳ꓿ ꓟꓴꓽ ꓗꓪ ꓘꓹ ꓘꓶꓽ ꓜꓳꓽ ꓒꓴ ꓠꓹ ꓟ ꓐꓱ ꓶ ꓥ ꓟꓲ ꓬꓲ ꓔꓯ ꓡꓯꓼ ꓙꓱˍ ꓡꓳ꓿ ꓬꓲ ꓔꓯ ꓢꓲꓽ ꓫꓬ ꓟ ꓦ ꓬꓯꓼ ꓡ ꓗꓷ ꓗꓸ ꓠꓯꓸ ꓕꓯ ꓬꓲ ꓬꓲ ꓪꓴꓸ ꓟꓸ ꓟꓲ ꓚ ꓕꓯ ꓡ ꓞꓳ ꓢꓽ ꓔꓴ ꓓꓵꓽ ꓙꓽ ꓒꓳꓹ ꓬꓲꓼ ꓡ ꓡꓳ꓿ ꓕꓱ ꓟ ꓠꓬ ꓒꓲ-ꓕꓱ ꓬꓰ-ꓢꓴ ꓢꓲ ꓒꓽ ꓡꓰ ꓬꓲ ꓔꓯ ꓘꓳꓹ ꓕꓯ ꓞꓼ ꓐꓰ ꓠ ꓡꓳꓸˍ ꓟ ꓗꓪ ꓐꓰ ꓶꓼ ꓫꓬꓼ ꓪˍ ꓟ ꓶꓼ ꓤ ꓫꓴꓹ ꓤ ꓥ ꓡꓳ꓿ ꓕꓱ ꓟ ꓗꓪ ꓐꓰ ꓣꓳ ꓠꓬ ꓪꓴ-ꓢ ꓐꓯ ꓘꓶ ꓔꓯ ꓞꓼ ꓐꓰ ꓠ ꓡꓳꓸ ꓠꓹ ꓟ ꓐꓱ ꓶ ꓢꓳ ꓣꓴ ꓡꓰ ꓐꓰ ꓬꓲꓼ ꓠꓬꓲꓸ ꓢꓯꓼ ꓖꓶ ꓠꓲꓹ ꓫꓵˍ ꓡꓳ꓿ ꓠꓻ ꓐ ꓠꓬꓲꓽ ꓮ-ꓐ-ꓡ-ꓦ ꓔꓯ ꓐꓹ ꓐ ꓪꓴ-ꓢ ꓡꓰ ꓬꓲ ꓤ ꓕꓱ ꓟ ꓔꓯ ꓛꓴ ꓔꓲ ꓠꓹ ꓟ ꓐꓱ ꓶ ꓫꓸ ꓕꓱ ꓡ ꓕꓯ ꓮ-ꓐ-ꓡ-ꓦ ꓠꓬ ꓛꓲ ꓒꓯꓹ ꓡꓳ ꓠꓲꓹ ꓟ ꓡꓳ ꓢꓲ ꓠꓲ ꓐꓹ ꓐ ꓪꓴ-ꓢ ꓡꓰ ꓬꓲ ꓔꓯ ꓘꓳꓻˍ ꓟ ꓪꓽ ꓚꓲ ꓗꓪ ꓤ ꓔꓯ ꓛꓴ ꓔꓲ ꓠꓹ ꓟ ꓐꓱ ꓶ ꓙꓰˍ ꓡꓳ꓿ ꓕꓱ ꓡꓱ ꓙꓰˍ ꓟ ꓗꓪ ꓓꓵꓽ ꓙꓽ ꓞꓲꓹ ꓟ ꓔꓯ ꓐꓹ ꓐ ꓪꓴ-ꓢ ꓟꓳˍ ꓟ ꓗꓪ ꓐꓰ ꓬꓲ ꓔꓯ ꓐꓹ ꓐ ꓪꓴ-ꓢ ꓠꓬ ꓞꓲ ꓤ ꓡꓯꓹ ꓤ ꓠꓬ ꓟꓴꓽ ꓗꓪ ꓗꓴꓷꓼ ꓗꓪ ꓗꓴ ꓤ ꓡꓰ ꓐꓰ ꓟꓲ ꓠꓯ ꓗꓪ ꓧꓶꓽ ꓚꓲ ꓡꓰ ꓐꓰ ꓶꓼ ꓥꓳ ꓙꓱꓽ ꓗꓷˍ ꓡꓳ꓿ ꓬꓲ ꓞꓲ ꓤ ꓡꓯꓹ ꓤ ꓗꓪ ꓐꓰ ꓬꓰ-ꓢꓴ ꓢꓲ ꓒꓽ ꓬꓯꓼ ꓡ ꓠꓹ ꓟ ꓐꓱ ꓶ ꓥꓳ ꓙꓱꓽ ꓗꓷˍ ꓡꓳ꓿ ꓕꓱ ꓟ ꓠꓬ ꓮ-ꓐ-ꓡ-ꓦ ꓠ ꓡꓳꓸˍ ꓟ ꓗꓪ ꓐꓰ ꓪˍ ꓟ ꓶꓼ ꓤ ꓫꓴꓹ ꓤ ꓥ ꓡꓳ꓿ ꓝꓮꓲ ꓠꓻ ꓐ ꓢ ꓖꓲ-ꓓꓲ-ꓣꓳ ꓠꓬ ꓢꓯꓼ ꓐꓽ ꓢꓴ ꓥ ꓡꓳ꓿ ꓖꓳ ꓡꓱ ꓥ ꓟꓲ ꓐꓹ ꓐ ꓪꓴ-ꓢ ꓟꓴꓽ ꓗꓪ ꓝꓲ ꓓꓴ ꓝꓲ ꓢꓲ ꓠꓲ ꓬꓲ ꓔꓯ ꓢꓯꓼ ꓙꓳ ꓪꓽ ꓠꓬꓲ ꓢꓴ ꓐꓰ ꓶꓼ ꓥꓳ ꓙꓱꓽ ꓖꓶ ꓢꓲ ꓠꓲ ꓟꓯꓼ ꓛꓴꓽ ꓙꓳ ꓢꓴ ꓗꓳ ꓡꓳ ꓗꓪ ꓬꓲ ꓔꓯ ꓟꓯꓼ 300 ꓣꓳ ꓠꓲ ꓓꓶꓽ ꓬꓰ ꓝꓲˍ ꓕꓯ ꓠ ꓡꓳꓸˍ ꓟ ꓗꓪ ꓐꓰ ꓓꓶꓽ ꓧꓪꓹ ꓬꓰˍ ꓡꓳ꓿ ꓕꓱ ꓡꓱ ꓓꓶꓽ ꓧꓪꓹ ꓬꓰˍ ꓟ ꓗꓪ ꓐꓰ ꓖꓶ-ꓓꓲ-ꓣꓳ ꓚ ꓟꓲꓽ ꓥ ꓟꓲ ꓣꓳ ꓢꓳ ꓣꓴ ꓟꓶˍ ꓡꓳ꓿ ꓠꓻ ꓐ ꓡꓲ ꓦꓳ-ꓢ-ꓬ ꓪꓴ-ꓢ ꓟꓷꓽ ꓠꓷꓹ ꓝꓸ ꓢꓴ ꓥ ꓡꓳ꓿ ꓖꓳ ꓡꓱ ꓥ ꓟꓲ ꓐꓹ ꓐ ꓪꓴ-ꓢ ꓡꓰ ꓖꓴ ꓟ ꓔꓯ ꓡꓯꓼ ꓒꓯꓹ ꓝꓸ ꓢꓲ ꓦꓲ ꓕꓴꓽ ꓗꓪ ꓧꓪ ꓠꓹ ꓟ ꓐꓱ ꓶ ꓫꓸ ꓕꓱˍ ꓕꓯ ꓦꓳ-ꓢ-ꓬ ꓕꓱ ꓟ ꓥ ꓟꓲ ꓪꓴ-ꓢ ꓐꓯ ꓘꓶ ꓔꓯ ꓬꓲ ꓡꓲꓽ ꓢꓲ ꓟꓽ ꓙꓳ꓿ ꓥꓪ ꓠꓬ ꓟꓷꓽ ꓠꓷꓹ ꓝꓸ ꓢꓴ ꓕꓲ ꓣꓳ ꓥ ꓐꓰ ꓓꓵꓽ ꓙꓽ ꓟꓬꓹ ꓟ ꓟꓽ ꓙꓳ ꓙꓳ ꓠ ꓡꓳꓸˍ ꓟ ꓗꓪ ꓐꓰ ꓬꓲ-ꓢꓷ-ꓡꓰ ꓐꓴ ꓔꓯ ꓐꓹ ꓐ ꓪꓴ-ꓢ ꓠꓲꓹ ꓠꓵˍ ꓟ ꓦ ꓗꓪ ꓟ ꓬꓲ ꓡꓲꓽ ꓢꓲ ꓦ ꓗꓪ ꓟ ꓪꓴ-ꓢ ꓐꓯ ꓘꓶ ꓕꓯ ꓟ ꓔꓯ ꓢꓳ ꓣꓴ ꓠꓹ ꓟ ꓐꓱ ꓦꓳ-ꓢ-ꓬ ꓐꓯˍ ꓟ ꓕꓳ ꓶ ꓑꓷꓽ ꓕꓯ ꓟ ꓗꓪ ꓐꓰ ꓣꓳ ꓢꓳ ꓣꓴ ꓟꓶˍ ꓡꓳ꓿ ꓠꓻ ꓐ ꓥꓪ ꓬꓲ-ꓢ-ꓬ ꓥ ꓟꓲ ꓟꓷꓽ ꓠꓷꓹ ꓝꓸ ꓢꓴ ꓥ ꓡꓳ꓿ ꓬꓲ ꓔꓯ ꓥ ꓟꓲ ꓐꓹ ꓐ ꓪꓴ-ꓢ ꓡꓰ ꓠꓴ ꓔꓯ ꓥꓪ ꓫꓸ ꓕꓱˍ ꓡꓳ꓿ ꓠꓴ ꓠ ꓠꓹ ꓐꓰ ꓐꓯ ꓢꓲ ꓠꓲ ꓐꓱ ꓛꓲ ꓟꓲ ꓛꓲ ꓟꓽ ꓖꓪꓽ ꓖꓪꓽ ꓙꓽ ꓓꓲꓽ ꓓꓲꓽ ꓢ ꓘꓳꓼ ꓔꓬ ꓐꓰ ꓐꓯ ꓕꓯ ꓮꓽ ꓘꓶꓸ ꓫꓸ ꓔꓳ ꓫꓸ ꓒꓯꓼ ꓓꓴ ꓙꓳ ꓡꓳ꓿ ꓖꓳ ꓡꓱ ꓥ ꓟꓲ ꓐꓹ ꓐ ꓪꓴ-ꓢ ꓡꓰ ꓬꓲ ꓔꓯ ꓫꓸ ꓕꓱ ꓡ ꓕꓯ ꓐꓱ ꓛꓲ ꓟꓲ ꓛꓲ ꓟꓽ ꓖꓪꓽ ꓖꓪꓽ ꓙꓽ ꓓꓲꓽ ꓓꓲꓽ ꓢ ꓘꓳꓼ ꓬꓲ ꓔꓬ ꓡꓳ꓿ ꓠꓬꓲꓸ ꓠꓬꓲ ꓣꓳ ꓔꓯ ꓪꓴ-ꓢ ꓕꓱ ꓡꓱ ꓫꓸ ꓕꓱ ꓡ ꓠꓲ ꓐꓰ ꓐꓯ ꓕꓯ ꓠꓽ ꓮꓽ ꓘꓶꓸ ꓬꓰ ꓫꓸ ꓥꓳ꓿ ꓖꓳ ꓡꓱ ꓥ ꓟꓲ ꓣꓳ ꓥ ꓟꓲ ꓬꓲ-ꓢ-ꓬ ꓕꓳ ꓶ ꓑꓷ ꓕꓱ ꓟ ꓗꓪ ꓐꓰ ꓬꓲ-ꓢ-ꓬ ꓬꓲ ꓚ ꓟꓲꓽ ꓕꓱ ꓟ ꓗꓪ ꓐꓰ ꓪꓴ-ꓢ ꓬꓲ ꓙꓴꓽ ꓬꓲꓹ ꓕꓱ ꓟ ꓔꓯ ꓣꓳ ꓮꓽ ꓟꓬꓹ ꓢꓳ ꓣꓴ ꓟꓶˍ ꓡꓳ꓿ ꓠꓬꓲꓸ ꓠꓬꓲ ꓗꓪ ꓛꓲ ꓢꓳ ꓣꓴ ꓖꓴ ꓟꓽ ꓓ꓿ ꓖꓳ ꓟ ꓑꓳꓸ ꓓꓴ ꓬꓲ-ꓢ-ꓬ ꓪꓴ-ꓢ ꓐꓯ ꓘꓶ ꓠ ꓠꓹ ꓟ ꓗꓪ ꓐꓰ ꓪꓴꓸ ꓟ ꓶꓼ ꓤ ꓫꓴꓹ ꓤ ꓥ ꓡꓳ꓿ ꓝꓮꓲ ꓠꓽ ꓐ ꓛꓳ ꓬꓰ-ꓢꓴ ꓢꓲ ꓒꓽ ꓟꓲ ꓠꓯ ꓗꓪ ꓡ ꓕꓯ ꓐꓹ ꓐ ꓪꓴ-ꓢ ꓡꓰ ꓬꓲ ꓔꓯ ꓡꓯꓼ ꓐꓳ ꓔꓶꓸ ꓓꓴ ꓗꓪ ꓫꓵꓻ ꓠꓹ ꓟ ꓐꓱ ꓶ ꓬꓲ ꓔꓯ ꓕꓱ ꓡꓱ ꓡꓯꓼ ꓙꓱˍ ꓡꓳ꓿ ꓕꓱ ꓡꓱ ꓟꓲꓽ ꓐꓲꓽ ꓘꓶꓽ ꓡꓯꓼ ꓙꓱˍ ꓕꓯ ꓬꓲ ꓐꓱ ꓶ ꓠꓬ ꓫꓸ ꓔꓳ ꓓꓴ ꓥ ꓡꓳ꓿ ꓤ ꓗꓴ ꓡꓯꓸ ꓕꓲ ꓣꓳ ꓡꓯꓼ ꓐꓳ ꓔꓶꓸ ꓓꓴ ꓗꓪ ꓐꓱ ꓛꓵꓽ ꓟꓲ ꓛꓲ ꓟꓽ ꓖꓪꓽ ꓙꓽ ꓓꓲꓽ ꓓꓲꓽ ꓫꓵꓻ ꓠꓲ ꓐꓰ ꓐꓯ ꓠꓬ ꓮꓽ ꓘꓶꓸ ꓫꓸ ꓔꓳ ꓓꓴ ꓙꓳˍ ꓡꓳ꓿ ꓣꓳ ꓡꓯꓼ ꓐꓳ ꓔꓶꓸ ꓓꓴ ꓗꓪ ꓬꓰ-ꓢꓴ ꓢꓲ ꓒꓽ ꓐꓲꓽ ꓔꓯ ꓟꓳꓻˍ ꓟ ꓠꓬ ꓟꓲ ꓛꓬ ꓤ ꓠꓲ ꓬꓲ ꓔꓯ ꓑꓲꓸ ꓔ ꓖꓶˍ ꓡꓳ꓿ ꓬꓲ ꓚꓵ ꓟ ꓬꓰ-ꓢꓴ ꓢꓲ ꓒꓽ ꓡꓯꓼ ꓐꓳ ꓔꓶꓸ ꓓꓴ ꓗꓪ ꓫꓱꓽ ꓙ ꓕꓯ ꓟꓲ ꓛꓬ ꓟꓽ ꓑꓲꓸ ꓔ ꓐꓱ ꓛꓵꓽ ꓟꓲ ꓛꓲ ꓔꓶ ꓟꓽ ꓖꓪꓽ ꓔ ꓙꓽ ꓓꓲꓽ ꓓꓲꓽ ꓫꓸ ꓔꓳ ꓫꓸ ꓒꓯꓼ ꓢꓴ ꓡꓰ ꓟꓶꓽ ꓶꓻ ꓔꓲ ꓡꓯꓼ ꓐꓳ ꓔꓶꓸ ꓓꓴ ꓗꓪ ꓢꓱꓽ ꓧꓪꓸ ꓢꓲ ꓠꓲ ꓣꓳ ꓑꓶꓸ ꓓꓴ ꓬꓲ ꓠꓬ ꓫꓱꓽ ꓙꓽ ꓖꓶˍ ꓡꓳ꓿ ꓕꓱ ꓟ ꓠꓬ ꓐꓹ ꓐ ꓪꓴ-ꓢ ꓐꓯ ꓘꓶ ꓬꓲ ꓠ ꓡꓳꓸˍ ꓟ ꓗꓪ ꓐꓰ ꓬꓰ-ꓢꓴ ꓢꓲ ꓒꓽ ꓠ ꓡꓳꓸˍ ꓟ ꓗꓪ ꓐꓰ ꓣꓳ ꓠꓬ ꓕꓲ ꓞꓲꓼ ꓕꓲ ꓑ ꓢꓯꓼ ꓟꓬ ꓝꓸ ꓟꓶˍ ꓟ ꓡꓯꓼ ꓫꓴ ꓟꓶˍ ꓟ ꓥ ꓡꓳ꓿ ꓖꓳ ꓟ ꓑꓳꓸ ꓓꓴ ꓚ ꓟꓲꓽ ꓕꓱ ꓟꓬ ꓛꓲ ꓔꓯ ꓣꓳ ꓑ ꓙꓽ ꓗꓷ ꓕꓯ ꓠꓬ ꓣꓳ ꓪꓴ-ꓢ ꓠꓯꓸꓼ ꓗꓪ ꓣꓳ ꓓꓵꓽ ꓙꓽ ꓠꓬꓲ ꓡꓯ꓿ ꓠꓬꓲꓸ ꓠꓬꓲ ꓣꓳ ꓠꓬ ꓪꓴ-ꓢ ꓡꓰ ꓚꓲ ꓛꓬ ꓔꓯ ꓣꓱꓽ ꓡ ꓠꓹ ꓟ ꓐꓱ ꓶ꓾ ꓪꓴ-ꓢ ꓡꓰ ꓣꓳ ꓔꓯ ꓟꓲꓽ ꓐꓲꓽ ꓘꓶꓽ ꓡꓯꓼ ꓚꓱꓹ ꓡ ꓕꓯ꓾ ꓪꓴ-ꓢ ꓡꓰ ꓣꓳ ꓔꓯ ꓫꓸ ꓕꓱ ꓡ ꓕꓯ꓾ ꓬꓲ ꓡꓲꓽ ꓢꓲ ꓟꓽ ꓙꓳ꓾ ꓟꓽ ꓬꓰ ꓠꓲꓹ ꓫꓵ꓾ ꓢꓸ ꓖꓶ ꓠꓯꓼ ꓪ ꓠꓬꓲ ꓬꓰ ꓠꓲ꓾ ꓢꓴ ꓬꓰ ꓔꓬ ꓥꓳ ꓟ ꓥꓪ ꓟꓽ ꓬꓰ ꓥ ꓟꓲ ꓟꓽ ꓛꓱ ꓐꓰ ꓒꓳꓹ ꓖꓶ ꓕꓯ ꓠꓬ ꓪꓴ-ꓢ ꓠꓴ ꓔꓯ ꓟꓽ ꓣꓱꓽ ꓡ꓿ ꓖꓳ ꓟ ꓑꓳꓸ ꓓꓴ ꓪꓴ-ꓢ ꓐꓯ ꓘꓶ ꓕꓱ ꓟ ꓔꓯ ꓠꓴ ꓑ ꓙꓽˍ ꓕꓯ꓾ ꓪꓴ-ꓢ ꓡꓰ ꓠꓴ ꓔꓯ ꓟꓲꓽ ꓐꓲꓽ ꓘꓶꓽ ꓡꓯꓼ ꓚꓱꓹ ꓡ ꓕꓯ꓾ ꓡꓵꓹ ꓔꓴ ꓡ ꓕꓯ꓾ ꓫꓸ ꓕꓱ ꓡ ꓕꓯ꓾ ꓞꓼ ꓐꓰ ꓒꓳꓹ ꓖꓶ ꓐ ꓡ ꓢꓴ ꓒꓲꓼ ꓡ ꓝꓲ꓿ ꓕꓱ ꓡꓱ ꓒꓲꓼ ꓡ ꓟ ꓗꓪ ꓐꓰ ꓠꓴ ꓠ ꓡꓳꓸ ꓟ ꓗꓪ ꓐꓰ ꓠꓴ ꓔꓯ ꓪꓴ-ꓢ ꓟꓲꓽ ꓐꓲꓽ ꓘꓶꓽ ꓓꓽ ꓟ ꓥ ꓟꓲ ꓡꓯꓼ ꓚꓱꓹ ꓡ ꓥꓳ ꓐꓰ ꓪꓴ-ꓢ ꓐꓯ ꓘꓶ ꓗꓪ ꓐꓰ ꓬꓲꓼ ꓠꓬꓲꓸ ꓢꓯꓼ ꓖꓶ ꓩꓴ ꓡ ꓡꓳ꓿ ꓦ ꓗꓪ ꓠꓴ ꓐꓱ ꓶ ꓢꓯꓼ ꓪꓽ ꓒꓲꓼ ꓡ ꓝꓲ꓿ ꓟꓸ ꓟꓲ ꓕꓱ ꓟ ꓗꓪ ꓐꓰ ꓠꓴ ꓐꓱ ꓶ ꓜꓽ ꓞꓲꓼ ꓓꓴ ꓒꓲꓼ ꓡ ꓝꓲ꓿